ꓮꓽ ꓙꓵ ꓢꓴ ꓔꓯ ꓧꓪꓸ ꓧꓪ ꓠꓬꓲꓸ ꓠꓬꓲ ꓢꓲ ꓒꓽ ꓠꓬꓲ ꓠꓬ ꓘꓴ ꓢꓳ ꓟꓶ ꓘꓳ ꓠꓯꓸ ꓗꓪ ꓐꓰ 31 ꓫꓵꓽ ꓠꓽ ꓟ ꓢꓲ ꓒꓽ ꓦꓬꓼ ꓠꓬꓲ ꓥ ꓢꓲ ꓠꓬꓲ ꓠꓬꓲꓸ ꓠꓬꓲ ꓢꓲ ꓒꓽ ꓦꓬꓼ ꓠꓬꓲ ꓗꓪ ꓠꓬ ꓫꓵꓻ ꓢꓴ ꓐꓴ ꓦ ꓐꓱ ꓪꓽ ꓘꓴ ꓙ ꓟ ꓑꓮꓲ ꓓꓽ ꓟ ꓦꓬꓼ ꓠꓬꓲ ꓥ ꓡꓳ꓿ ꓠꓬꓲꓸ ꓠꓬꓲ ꓢꓲ ꓒꓽ ꓦꓬꓼ ꓠꓬꓲ ꓗꓪ ꓠꓹ ꓟ ꓢꓲꓽ ꓫꓬ ꓕꓳ ꓶ ꓠꓬ ꓟ-ꓕꓲ ꓕꓳ ꓶ 25 ꓕꓱ 1 ꓞꓲ ꓗꓪ ꓐꓰ 13 ꓞꓲ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓤ ꓟꓶ ꓡꓯꓸ 10 ꓣꓳ ꓠꓬ ꓟꓯꓸ ꓡꓯꓸ ꓒ ꓔꓯ ꓚꓬ ꓘꓶꓽ ꓛꓲ ꓡꓰˍ ꓟ ꓡꓰ ꓥ ꓡꓳ꓿ ꓤ ꓟꓶ ꓡꓯꓸ ꓥꓪꓽ ꓣꓳ ꓠꓬ ꓟꓬ ꓡꓴ ꓮꓸ ꓔꓳꓸ ꓡꓯꓼ ꓓꓴ ꓔꓯꓹ ꓔ ꓥ ꓟꓲ ꓑꓽ ꓢꓷ ꓟꓽ ꓔꓯꓹ ꓔ꓿ ꓖꓳ ꓡꓱ ꓥ ꓟꓲ ꓞꓳ ꓕꓲ ꓥꓪꓽ ꓣꓳ ꓠꓬ ꓟꓬ ꓡꓴ ꓔꓯꓹ ꓔ ꓟ ꓡꓰ ꓟꓽ ꓞꓲ ꓧꓪꓽ ꓞꓲ ꓥ ꓟꓲ ꓔꓯꓹ ꓔ ꓟ ꓟꓲ ꓥ ꓡꓳ꓿ ꓖꓳ ꓡꓱ ꓥ ꓟ ꓪꓴꓸ ꓠꓬꓲ ꓟꓯꓸ ꓡꓯꓸ ꓒ ꓔꓯ ꓩꓴ ꓠꓬꓲˍ ꓟ ꓙꓵꓹ ꓕꓯ ꓞꓳ ꓕꓲ ꓥꓪꓽ ꓣꓳ ꓠꓬ ꓬꓲ ꓪꓽ ꓟꓬ ꓡꓴ ꓗꓪ ꓧꓪꓽ ꓞꓲ ꓖꓴ ꓡꓰˍ ꓟ ꓙꓵꓹ ꓕꓯ ꓬꓲ ꓪꓽ ꓧꓪꓽ ꓞꓲ ꓔꓯ ꓗꓷˍ ꓟ ꓟꓲ ꓥ ꓡꓳ꓿ ꓞꓳ ꓙꓲꓽ ꓥꓪꓽ ꓣꓳ ꓠꓬ ꓟꓬ ꓡꓴ ꓗꓪ ꓧꓪꓽ ꓞꓲ ꓗꓷ ꓠꓹ ꓟ ꓐꓱ ꓶ ꓟꓽ ꓙꓳˍ ꓟ ꓪꓴꓸ ꓠꓬꓲ ꓬꓲ ꓪꓽ ꓔꓯ ꓐꓱ ꓖꓶ ꓠꓹ ꓟ ꓐꓱ ꓶ ꓐꓯˍ ꓟ ꓥ ꓡꓳ꓿ ꓖꓳ ꓕꓯ ꓞꓳ ꓕꓲ ꓥꓪꓽ ꓣꓳ ꓠꓬ ꓬꓲ ꓪꓽ ꓠꓬ ꓗꓷ ꓟꓽ ꓐ ꓡ ꓐꓰ ꓐꓯ ꓗꓷ ꓟ ꓟꓲ ꓥ ꓡꓳ꓿ ꓧꓪꓽ ꓞꓲ ꓪꓴꓽ ꓢꓴ ꓐꓴ ꓠꓯꓸꓼ ꓗꓪ ꓙꓰ ꓢꓲ ꓠꓬꓲ ꓪꓴꓻ ꓠꓹ ꓟ ꓐꓱ ꓶ ꓐꓯ ꓗꓷ ꓟ ꓙꓵꓹ ꓕꓯ ꓖꓳ ꓕꓲ ꓙꓵꓹ ꓗꓪ ꓟꓯꓸ ꓡꓯꓸ ꓒ ꓛꓲ ꓡ ꓟ ꓟꓲ ꓥ ꓡꓳ꓿ ꓞꓳ ꓙꓲꓽ ꓥꓪꓽ ꓣꓳ ꓔꓯ ꓠꓬ ꓮ ꓘꓶꓽ ꓝꓲ ꓗꓷ ꓟ ꓟꓲ ꓥ ꓡꓳ꓿ ꓗ-ꓕꓳ-ꓡꓲ ꓘꓴ ꓙꓲ ꓞꓳ ꓠꓯꓸꓼ ꓗꓪ ꓠꓬ ꓘꓴ ꓙꓲ ꓞꓳ ꓢ ꓟ ꓙꓳˍ ꓟ ꓟꓲ ꓥ ꓡꓳ꓿ ꓓ-ꓪꓵ ꓕꓲ ꓟ ꓟ ꓠꓬ ꓟꓴꓽ ꓗꓪ ꓗꓴꓷꓼ ꓗꓪ ꓛꓲ ꓡꓰ ꓢꓴ ꓐꓴ ꓘꓴ ꓙꓲ ꓞꓳ꓾ ꓠꓬꓲ ꓟ ꓕꓲ ꓟ ꓘꓴ ꓙꓲ ꓞꓳ ꓠꓬ ꓟꓲ ꓠꓯ ꓗꓪ ꓞꓳ ꓙꓳ ꓢꓯꓸ ꓔꓬ ꓟ ꓙꓲ-ꓢꓴ ꓤ ꓐꓴ ꓘꓴ ꓙꓲ ꓞꓳ꓾ ꓢ ꓟ ꓕꓲ ꓟ ꓠꓬ ꓟꓲ ꓠꓯ ꓗꓪ ꓐꓰ ꓧꓪꓽ ꓗꓳ ꓓꓱꓽ ꓡꓳꓹ ꓬꓰ ꓢꓲ ꓠꓬꓲ ꓛꓬꓻ ꓟꓴ ꓜꓽ ꓜꓽ ꓗꓪ ꓒꓬꓱ ꓔꓯ ꓢꓲꓽ ꓫꓬ ꓔꓬ ꓟ ꓘꓴ ꓙꓲ ꓞꓳ ꓐꓰ ꓢ ꓟ ꓙꓳˍ ꓟ ꓟꓲ ꓥ ꓡꓳ꓿ ꓢꓲꓽ ꓫꓬ ꓕꓳ ꓶ ꓘꓴꓽ ꓗꓪ ꓤ ꓟꓶ ꓡꓯꓸ 10 ꓣꓳ ꓔꓯ ꓥꓳꓽ ꓔꓯ ꓣꓳ ꓪꓴꓸ ꓟꓴ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓟꓲ ꓠꓯ ꓗꓪ ꓬꓲꓼ ꓡ ꓟ ꓙꓵꓹ ꓕꓯ ꓟꓬ ꓡꓴ ꓮꓸ ꓔꓳꓸ ꓔꓯ ꓔꓯꓹ ꓔ ꓢꓲ ꓠꓬꓲ ꓙꓵꓻ ꓠꓲꓹ ꓙꓳ ꓙꓳˍ ꓡꓰ ꓪꓴ-ꓢ ꓔꓯ ꓘꓳ ꓣꓴ ꓠꓹ ꓟ ꓐꓰ ꓣꓳ ꓔꓯ ꓟꓸ ꓖꓶ ꓔ ꓟ ꓟꓲ ꓥ ꓡꓳ꓿ ꓦ ꓕꓲ ꓑꓳꓹ ꓗꓪ ꓠꓬ ꓣꓳ ꓧꓪꓽ ꓗꓳ ꓓꓱꓽ ꓡꓳꓹ ꓬꓰˍ ꓟ ꓙꓵꓹ ꓕꓯ ꓬꓲ ꓟꓶꓽ ꓟ ꓦꓬꓼ ꓠꓬꓲ ꓕꓯ ꓠꓱꓸ ꓐꓯꓼ ꓢꓴ ꓗꓪ ꓐꓰ ꓥꓪꓸ ꓟꓽ ꓓ ꓟ ꓔꓯ ꓟꓸ ꓖꓶ ꓡ ꓟ ꓟꓲ ꓥ ꓡꓳ꓿ ꓣꓳ ꓙꓲ-ꓢꓴ ꓢꓲ ꓤ ꓐꓴ ꓠꓬ ꓠꓴ ꓠꓲꓹ ꓙꓳ ꓢꓲ ꓠꓬꓲ ꓕꓲ ꓠꓬꓲ ꓡꓰ ꓕꓲ ꓠꓬꓲ ꓪꓴ-ꓢ ꓠꓲꓹ ꓡꓶꓽ ꓔꓯ ꓞꓳ ꓫꓵꓽ ꓗꓴꓸ ꓠꓹ ꓟ ꓐꓱ ꓮꓽ ꓘꓶꓸ ꓛꓲ ꓣꓳ ꓚ ꓟ ꓚꓱꓹ ꓔꓯ ꓟꓸ ꓖꓶ ꓡ ꓟ ꓟꓲ ꓥ ꓡꓳ꓿ ꓟꓯꓸ ꓡꓯꓸ ꓒ ꓡ ꓟ ꓬꓲ ꓙꓵꓹ ꓛꓲ ꓡ ꓥꓳ ꓐꓰ ꓐꓯ ꓔ ꓟ ꓠꓬ ꓢꓲ ꓒꓽ ꓬꓰ-ꓢꓴ ꓙꓲ-ꓢꓴ ꓟꓲ ꓠꓯ ꓗꓪ ꓡ ꓟ ꓙꓵꓹ ꓔꓯ ꓟꓳꓸ ꓟꓸ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬꓲ ꓠꓬꓲ ꓧꓪꓹ ꓕꓲ ꓧꓪ ꓟꓲ ꓠꓯ ꓗꓪ ꓡ ꓟ ꓙꓵꓹ ꓕꓯ ꓣꓳ ꓟꓲ ꓠꓯ ꓡ ꓞꓳ ꓐꓴ ꓠꓬ ꓮꓽ ꓘꓶꓸ ꓛꓲ ꓶꓻ ꓡꓳ ꓐꓰ ꓟꓽ ꓡ ꓢꓰꓽ ꓐꓴꓽ ꓙꓽ ꓠꓹ ꓟ ꓟꓽ ꓬꓰ ꓠꓹ ꓟ ꓐꓱ ꓶ ꓝꓮꓲ ꓦ ꓕꓲ ꓑꓳꓹ ꓗꓪ ꓮ ꓕꓯ ꓥ ꓟꓲ ꓙꓽ ꓖꓶ ꓔ ꓠꓹ ꓟ ꓐꓱ ꓢꓲ ꓒꓽ ꓬꓰ-ꓢꓴ ꓙꓲ-ꓢꓴ ꓐꓰ ꓟꓸ ꓖꓶ ꓔ ꓟ ꓟꓲ ꓥ ꓡꓳ꓿ ꓣꓳ ꓚꓲ ꓛꓬ ꓟꓬ ꓡꓴ ꓥ ꓟ ꓮꓸ ꓔꓳꓸ ꓡꓯꓼ ꓓꓴ ꓠꓬ ꓮꓸ ꓫꓵ ꓥ ꓡ꓿ ꓟꓬ ꓡꓴ ꓮꓸ ꓔꓳꓸ ꓡꓯꓼ ꓓꓴ ꓠꓬ ꓣꓳ ꓚꓲ ꓛꓬ ꓟꓲ ꓠꓯ ꓗꓪ ꓮ ꓡꓲ ꓐꓰ ꓪꓴ-ꓢ ꓟꓲꓽ ꓗꓪ ꓢꓯꓼ ꓕꓴ ꓠꓹ ꓟ ꓐꓰ ꓙꓽ ꓟ ꓟꓲꓽ ꓗꓪ ꓮ ꓡꓲ ꓐꓰ ꓢꓯꓼ ꓕꓴ ꓠꓹ ꓟ ꓔꓯ ꓟꓸ ꓖꓶ ꓔ ꓟ ꓟꓲ ꓥ ꓡꓳ꓿ ꓝꓮꓲ ꓧꓪꓽ ꓞꓳ ꓠꓬ ꓪꓴ-ꓢ ꓡꓰ ꓖꓶ ꓡ ꓟ ꓣꓱꓽ ꓛꓰ ꓡꓰ ꓫꓵꓽ ꓥ ꓡꓳ꓿ ꓪꓴ-ꓢ ꓡꓰ ꓖꓶ ꓡ ꓟ ꓣꓱꓽ ꓛꓰ ꓟꓽ ꓐ ꓠꓬ ꓣꓳ ꓮꓸ ꓫꓵ ꓬꓰˍ ꓥ ꓟꓲ ꓧꓪꓸ ꓡꓰˍ ꓟ ꓔꓯ ꓘꓳ ꓣꓴ ꓟꓽ ꓓ꓿ ꓖꓳ ꓡꓱ ꓥ ꓟ ꓪꓴꓸ ꓠꓬꓲ ꓣꓳ ꓠꓬ ꓟꓬ ꓡꓴ ꓮꓸ ꓔꓳꓸ ꓡꓯꓽ ꓓꓴ ꓔꓯ ꓡꓯꓽ ꓢꓲ ꓠꓬꓲ ꓢꓲ ꓒꓽ ꓬꓰ-ꓢꓴ ꓙꓲ-ꓢꓴ ꓔꓯ ꓪꓽ ꓘꓴ ꓠꓹ ꓟ ꓐꓰ ꓢꓲ ꓒꓽ ꓠꓲꓹ ꓒꓴˍ ꓟ ꓚꓱꓹ ꓗꓪ ꓞꓳ ꓫꓱꓽ ꓠꓹ ꓟ ꓐꓰ ꓢꓯꓼ ꓕꓴ ꓓꓴ ꓬꓲ ꓡꓯ꓿ ꓢꓲ ꓒꓽ ꓬꓰ-ꓢꓴ ꓙꓲ-ꓢꓴ ꓠꓬ ꓮ ꓡꓲ ꓕꓲ ꓙꓵꓹ ꓗꓪ ꓟꓲ ꓠꓯ ꓗꓪ ꓡꓻˍ ꓟ ꓔꓯ ꓟꓽ ꓢꓷ꓿ ꓣꓳ ꓟꓲ ꓠꓯ ꓡ ꓞꓳ ꓧꓪꓽ ꓗꓳ ꓓꓱꓽ ꓠꓬ ꓮ ꓡꓲ ꓕꓲ ꓙꓵꓹ ꓗꓪ ꓟꓲ ꓠꓯ ꓗꓪ ꓐꓰ ꓦꓻ ꓙꓰˍ ꓟ ꓣꓳ ꓠꓬ ꓫꓵꓻ ꓡꓰˍ ꓟ ꓔꓯ ꓟꓽ ꓢꓷꓸˍ ꓟ ꓪꓴꓸ ꓠꓬꓲ ꓣꓳ ꓚꓲ ꓛꓬ ꓔꓯ ꓢꓲ ꓒꓽ ꓠꓲꓹ ꓒꓴˍ ꓟ ꓚꓱꓹ ꓗꓪ ꓞꓳ ꓫꓱꓽ ꓠꓹ ꓟ ꓐꓰ ꓢꓲ ꓒꓽ ꓬꓰ-ꓢꓴ ꓙꓲ-ꓢꓴ ꓡꓰ ꓟꓸ ꓖꓶ ꓔ ꓟ ꓟꓲ ꓥ ꓡꓳ꓿ ꓣꓳ ꓠꓬ ꓚꓲ ꓛꓬ ꓓꓴꓽ ꓙꓽˍ ꓪ ꓡꓰ ꓝꓮꓲ ꓪꓴ-ꓢ ꓠꓲꓹ ꓒꓴˍ ꓟ ꓚꓱꓹ ꓗꓪ ꓟꓽ ꓞꓳ ꓙꓳˍ ꓠꓬ ꓣꓳ ꓔꓯ ꓬꓲ ꓟꓴꓽ ꓐꓯ ꓟꓴ ꓘꓶꓽ ꓡ ꓟ ꓦꓬꓼ ꓠꓬꓲ ꓕꓯ ꓣꓳ ꓠꓬ ꓛꓬꓽ ꓟꓴꓽ ꓗꓪ ꓢꓰꓼ ꓡ ꓓꓴ ꓥꓳ꓿ ꓟꓬ ꓡꓴ ꓔꓯꓼ ꓔ ꓟ ꓤ ꓟꓶ ꓡꓰ ꓥꓪꓽ ꓣꓳ ꓔꓯ ꓗꓹ ꓘꓶꓽ ꓑꓲꓸ ꓗꓷ ꓟ ꓡꓰ ꓐꓰ ꓣꓳ ꓔꓯ ꓥ ꓟꓲ ꓢꓲ ꓒꓽ ꓬꓰ-ꓢꓴ ꓙꓲ-ꓢꓴ ꓡꓰ ꓬꓲ ꓟꓶꓽ ꓟ ꓦꓬꓼ ꓠꓬꓲ ꓕꓯ ꓟꓽ ꓢꓷꓸ ꓐꓰ ꓐꓯ ꓡ ꓓꓴ ꓥꓳ꓿ ꓝꓴꓲ ꓔꓯ ꓓꓴꓽ ꓙꓽ ꓢꓲ ꓠꓬꓲ ꓢꓲ ꓒꓽ ꓠꓯꓸꓼ ꓗꓪ ꓡꓻ ꓓꓴ ꓬꓲ ꓡꓯ꓿ ꓢꓲꓽ ꓫꓬ ꓟ ꓜꓶꓻ ꓠꓯꓸꓼ ꓗꓪ ꓢꓯꓸ ꓔꓬ ꓟꓶ ꓠꓹ ꓟ ꓢꓯꓼ ꓕꓴ ꓓꓴ ꓬꓲ ꓡꓯ꓿ ꓠꓴ ꓠꓲꓹ ꓙꓳˍ ꓟ ꓝꓮꓲ ꓣꓳ ꓑ ꓕꓲ ꓗꓪ ꓔꓬ ꓢꓴ ꓐꓴ ꓔꓯ ꓙꓲˍ ꓟ ꓟꓲꓽ ꓬꓲ ꓖꓶ ꓐ ꓡ ꓢꓴ ꓒꓬꓱꓼ ꓡ ꓠꓹ ꓟ ꓐꓰ ꓢꓯꓼ ꓕꓴ ꓓꓴ ꓬꓲ ꓡꓯ꓿ ꓗ-ꓕꓳ-ꓡꓲ ꓘꓴ ꓜꓲ ꓞꓳ ꓠꓯꓸꓼ ꓗꓪ ꓫꓵꓻ ꓢꓴ ꓐꓴ ꓐꓰ ꓪꓽ ꓘꓴ ꓖꓶˍ ꓟ ꓑꓮꓲ ꓔꓯ ꓠꓬ AD 1400 ꓘꓳꓼ ꓗꓪ ꓚꓳ ꓓꓽ ꓪꓴꓸ ꓔꓴ ꓢꓲ ꓠꓬꓲ ꓪꓽ ꓘꓴ ꓑꓮꓲ ꓔꓯ ꓬꓰ ꓗꓷ ꓟ ꓟꓲꓽ ꓥ ꓡꓳ꓿ ꓫꓵꓻ ꓢꓴ ꓐꓴ ꓦ ꓢꓴꓲ ꓗꓪ ꓐꓰ ꓡꓲꓹ ꓙꓰ ꓟꓶ ꓠꓹ ꓟ ꓐꓰ ꓪꓽ ꓘꓴ ꓖꓶˍ ꓟ ꓠꓬ ꓮꓽ ꓘꓶꓸ ꓛꓲ ꓙꓲˍ ꓟ ꓟꓲꓽ ꓥ ꓡꓳ ꓐꓰ ꓢꓲꓽ ꓫꓬ ꓕꓳ ꓶ ꓥ ꓟ ꓟ-ꓖ-ꓐꓲ ꓕꓳ ꓶ ꓗꓪ ꓡꓳꓸ ꓟꓳꓻ ꓪ ꓓꓻˍ ꓟ ꓟꓲꓽ ꓥ ꓡꓳ꓿ ꓠꓬꓲꓽ ꓟ-ꓖ-ꓐꓲ ꓕꓳ ꓶ 12 ꓕꓱ 46 ꓝꓲ ꓗꓪ ꓡꓳꓸ ꓟꓳꓻ ꓓꓻˍ ꓟ ꓟꓲꓽ ꓥ ꓡꓳ꓿ Council of Trent ꓐꓯˍ ꓟ ꓕꓵꓼ ꓡꓳ ꓒꓱ ꓗꓪ ꓢꓲ ꓒꓽ ꓬꓰ-ꓢꓴ ꓬꓲ ꓝꓲ ꓓꓴ ꓐꓴ ꓗꓪ ꓙꓱ ꓜꓲ ꓓꓴ ꓓꓽ ꓗꓪ ꓥ ꓟꓲ ꓫꓵꓻ ꓢꓴ ꓐꓴ ꓦ ꓐꓱ ꓶ ꓟꓴꓽ ꓗꓪ ꓗꓴꓷꓼ ꓗꓪ ꓛꓲ ꓠꓹ ꓟ ꓐꓱ ꓶ ꓪꓽ ꓘꓴ ꓙ ꓖꓶ ꓠꓹ ꓟ ꓟꓲ ꓢ ꓕꓲ ꓖꓶˍ ꓟ ꓪꓽ ꓘꓴ ꓑꓮꓲ ꓔꓯ ꓬꓰ ꓖꓶ ꓠꓹ ꓟ ꓐꓱ ꓶ ꓮꓽ ꓘꓶꓸ ꓛꓲ ꓙꓲˍ ꓟ ꓥ ꓡꓳ ꓐꓰ ꓐꓯ ꓖꓶ ꓔ ꓟ ꓟꓲꓽ ꓥ ꓡꓳ꓿ ꓠꓬꓲꓸ ꓠꓬꓲ ꓠꓴ ꓥꓪ ꓠꓬ ꓣꓳ ꓟꓲ ꓠꓯ ꓗꓪ ꓮꓽ ꓘꓶꓸ ꓛꓲ ꓠꓲꓹ ꓠꓴ ꓔꓬ ꓢꓴ ꓐꓴ ꓪꓽ ꓘꓴ ꓓꓵꓽ ꓡꓳꓹ ꓬꓰ ꓢꓴ ꓐꓴ ꓦ ꓐꓱ ꓶ ꓪꓽ ꓘꓴ ꓙ ꓖꓶ ꓗꓷˍ ꓡ꓿ ꓬꓲ ꓪꓽ ꓕꓲ ꓞꓲꓼ ꓕꓲ ꓑ ꓟꓽ ꓟꓶꓽ ꓟꓽ ꓐꓬ ꓡꓰˍ ꓟ ꓗꓴꓷꓼ ꓗꓪ ꓛꓲ ꓠꓹ ꓟ ꓐꓱ ꓶ ꓟꓴꓽ ꓗꓪ ꓗꓴꓷꓼ ꓗꓪ ꓛꓲ ꓠꓹ ꓟ ꓐꓱ ꓶ ꓣꓳ ꓠꓬ ꓪꓽ ꓘꓴ ꓙ ꓖꓶ ꓗꓷˍ ꓡ ꓐꓰ ꓚꓲ ꓛꓬ ꓔꓯ ꓠ ꓠꓬꓲ ꓠꓹ ꓟ ꓐꓱ ꓙꓳˍ ꓟ ꓟꓲꓽ ꓥ ꓡꓳ꓿ ꓙꓲˍ ꓟ ꓟꓲꓽ ꓗꓪ ꓢꓯꓼ ꓕꓴ ꓓꓴ ꓬꓲ ꓡꓯ꓿ ꓢꓲ ꓒꓽ ꓡꓻˍ ꓟ ꓔꓯ ꓣꓳ ꓩꓴ ꓠꓬꓹ ꓓꓴ ꓬꓲ ꓡꓯ꓿ ꓞꓳ ꓕꓲ ꓤ ꓟꓶ ꓡꓯꓸ ꓥꓪꓽ ꓣꓳˍ ꓡꓰ ꓐꓰ ꓣꓳ ꓟꓬ ꓡꓴ ꓮꓸ ꓔꓳꓸ ꓔꓯ ꓮ ꓕꓯ ꓥ ꓟꓲ ꓡꓯꓼ ꓠꓹ ꓟ ꓐꓱ ꓢꓯꓼ ꓕꓴ ꓓꓴ ꓬꓲ ꓡꓯ꓿ ꓠꓽ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿